ꓠꓬꓲꓸ ꓟꓲ ꓥꓪ ꓚꓲ ꓛꓬ ꓐꓯ ꓠꓲꓹ ꓫꓵˍ ꓟ ꓮꓽ ꓙꓵ ꓢꓴ ꓔꓯ ꓙꓵꓻ ꓠꓲꓹ ꓐꓱ ꓖꓶ ꓠꓲꓹ ꓫꓵˍ ꓟ ꓮ ꓡꓲ ꓡꓳ ꓫꓵꓽ ꓥ ꓐꓯ ꓕꓽ ꓠꓽ ꓠꓲ ꓪꓽ ꓘꓴ ꓢꓲ ꓒꓬꓱꓼ ꓡ ꓝꓲˍ ꓟ꓾ ꓪꓽ ꓘꓴ ꓢꓲ ꓪꓴ-ꓢ ꓡꓰ ꓠꓬꓲ ꓙˍ ꓟ꓾ ꓓꓽ ꓪꓴꓸ ꓗꓪ ꓪꓴ-ꓢ ꓔꓯ ꓫꓸ ꓟꓳ ꓐꓯ ꓠꓲꓹ ꓫꓵˍ ꓟ ꓮꓽ ꓙꓵ ꓢꓴ ꓔꓯ ꓐꓱ ꓖꓶ ꓡꓯ ꓘꓳ ꓠꓲꓹ ꓫꓵˍ꓿ ꓪꓽ ꓘꓴ ꓢꓯꓼ ꓕꓽ ꓐꓽ ꓡꓰ ꓬꓲꓼ ꓐꓯˍ ꓟ ꓔꓯ ꓟꓳ ꓪꓽ ꓘꓴ ꓢꓯꓼ ꓙꓳ ꓡ ꓠꓽ ꓟ ꓮꓽ ꓙꓵ ꓢꓴ ꓔꓯ ꓢꓯꓼ ꓪꓽ ꓐꓱ ꓖꓶ ꓠꓲꓹ ꓫꓵˍ ꓡꓳ ꓥ꓿ ꓥꓪ ꓚꓲ ꓛꓬ 1991 ꓘꓳꓼ 921 ꓠꓬꓲ ꓗꓪ ꓕꓯ ꓟꓴꓽ ꓗꓪ ꓛꓲ ꓡ꓿ ꓕꓯ ꓟꓴꓽ ꓗꓪ ꓛꓲ ꓕꓽ ꓟꓸ ꓒ ꓣ ꓠꓲꓽ ꓟꓸ ꓒ ꓕꓯ ꓟꓲꓽ ꓐꓴ ꓔꓯ ꓟꓳꓻ ꓟꓲ ꓚ ꓗꓪ ꓥ ꓬꓲ ꓪꓴꓸ ꓕꓽ ꓟꓲ ꓚ ꓗꓪ ꓔꓬ ꓫꓵꓽ ꓥꓳ꓿ ꓮ ꓕꓽ ꓥ ꓔꓯ ꓥ ꓚꓳ ꓒꓯꓹ ꓠꓽ ꓓꓴ ꓟ ꓔꓯ ꓥ ꓪꓴ-ꓢ ꓟꓲꓽ ꓑꓶꓸ ꓓꓴ ꓡꓺꓳ ꓫꓵꓽ ꓥꓳ꓿ ꓚꓳ ꓒꓯꓹ ꓠꓽ ꓓꓴ ꓖꓶ ꓫꓬꓼ ꓡꓳ ꓫꓵꓽ ꓥꓳ꓿ ꓮ ꓕꓽ ꓥ ꓠꓲ ꓟꓸ ꓒ ꓔꓯ ꓟꓸ ꓒ ꓳ ꓥ ꓠꓽ ꓠꓻ ꓓꓴ ꓖꓶ ꓙꓳˍ ꓠꓻ ꓓꓴ ꓫꓬꓹ ꓠꓽ ꓟ ꓖꓶ ꓡꓺꓳ ꓫꓵꓽ ꓥꓳ꓿ ꓪꓴꓸ ꓡꓰ ꓐꓯ ꓢꓲ ꓥ ꓟꓸ ꓒ ꓔꓯ ꓪꓴꓸ ꓡꓰ ꓐꓯ ꓟꓸ ꓕꓽ ꓟꓸ ꓒ ꓬꓳ-ꓫꓴ ꓟꓳꓽ ꓦꓲ ꓗꓪ ꓟꓸ ꓒ ꓬꓳ-ꓫꓴ ꓟꓳꓽ ꓠꓲꓹ ꓕꓲ ꓗꓪ ꓧꓳꓽ ꓡ ꓢꓲ ꓠꓲ ꓚꓳ ꓒꓯꓹ ꓟ ꓥ ꓔꓯ ꓟ ꓙꓳ ꓛꓲ ꓔꓴ ꓤ ꓖꓪ ꓖꓪ ꓔ ꓟ ꓩꓴ ꓓꓰ ꓖꓪ ꓢꓲ ꓧꓳꓽ ꓡ ꓙꓳ ꓟꓯꓸ ꓘꓰ ꓐꓯ ꓟ ꓗꓪ ꓪꓴꓸ ꓕꓽ ꓥ ꓛꓲ ꓕꓽ ꓟ ꓥ ꓔꓯ ꓚꓳ ꓒꓯꓹ ꓖꓶ ꓡꓯꓼ ꓒꓯꓹ ꓖꓶ ꓕꓲ ꓡꓰ ꓛꓱ ꓠꓬꓲ ꓐꓯ ꓕꓲ ꓐꓯ ꓪꓴꓸ ꓕꓽ ꓠꓴ ꓕꓲ ꓫꓵꓽ ꓟ ꓟꓽ ꓥ ꓐꓷˍ ꓐꓯ꓿ ꓮ ꓪꓴ-ꓢ ꓫꓸ ꓟꓳ ꓠꓴ ꓔꓯ ꓕꓲ ꓫꓵꓽ ꓟ ꓟꓽ ꓥ ꓐꓷˍ ꓐꓯ꓿ ꓙꓳ ꓗꓪ ꓠꓯ ꓞꓲꓼ ꓢꓲ ꓒ ꓠꓯ ꓞꓲꓼ ꓢꓲ ꓟꓳ ꓓꓴ ꓠꓽ ꓟ ꓢ ꓘꓳ ꓔ ꓬꓰ ꓔ ꓚꓳ ꓒꓯꓹ ꓟ ꓕꓲ ꓡꓰ ꓓꓴ ꓣꓴ ꓩ ꓪꓴꓸ ꓡꓰ ꓥꓪ ꓠꓽ ꓚꓲ ꓓꓴ ꓚꓲ ꓓꓴ ꓚꓳ ꓒꓯꓹ ꓟ ꓬꓲ ꓠꓽ ꓓꓴ ꓙꓳ ꓙꓳ ꓡꓯꓼ ꓒꓯꓹ ꓔꓶ ꓠꓽ ꓓꓴ ꓓꓰ ꓥ ꓠꓽ ꓖꓲ ꓟꓽ ꓑꓶꓸ ꓓ ꓡ ꓟꓴ ꓓꓳ ꓦꓬꓼ ꓖꓲ ꓟꓽ ꓑꓶꓸ ꓓ ꓪꓴꓸ ꓔ ꓕꓲ ꓗꓪ ꓮꓽ ꓢꓲ ꓒ ꓕꓲ ꓣꓳ ꓠꓬ ꓮꓽ ꓢꓲ ꓢꓲ ꓠꓯꓼ ꓐꓯ ꓢꓲ ꓕꓲ ꓣꓳ ꓠꓬ ꓪꓴꓸ ꓟ ꓠꓲ ꓮꓽ ꓙꓵ ꓢꓴ ꓔꓱꓹ ꓡꓰ ꓧꓳꓽ ꓙ ꓠꓯ ꓞꓲ ꓠꓬ ꓡ ꓢꓴ ꓔꓯ ꓡꓳ ꓟꓲ ꓟꓴ ꓢꓴ ꓔꓱꓹ ꓡꓰ ꓧꓳꓽ ꓙ ꓪꓴꓸ ꓔ ꓬꓲ ꓛꓳꓽ ꓡ ꓕꓽ ꓪꓴꓸ ꓐꓯ ꓖꓴ ꓮ ꓗꓴ ꓢꓲꓳ ꓥ ꓦꓴ ꓠꓹ ꓖꓶ ꓖꓲ ꓟꓽ ꓑꓶꓸ ꓓ ꓪꓴꓸ ꓕꓽ ꓦꓴ ꓠꓹ ꓐꓯ ꓟꓽ ꓑꓶꓸ ꓓ ꓐꓯ ꓟꓽ ꓑꓶꓸ ꓓ ꓡ ꓟꓴ ꓓꓳ ꓦꓬꓼ ꓖꓶ ꓥ ꓖꓲ ꓟꓽ ꓑꓶꓸ ꓓ ꓮ ꓔ ꓐꓯ ꓓ ꓮ ꓛꓬ ꓡꓰ ꓔ ꓐꓯ ꓕꓱ ꓖꓯ ꓚꓳ ꓒꓯꓹ ꓡꓯꓼ ꓒꓯꓹ ꓠꓽ ꓓꓴ ꓙꓳ ꓙꓳ ꓔꓳ ꓫꓬꓹ ꓥ ꓙꓴ ꓠꓲꓹ ꓟꓽ ꓓ ꓥ ꓡ ꓟꓴ ꓓꓳ ꓦꓬꓼ ꓖꓲ ꓟꓽ ꓑꓶꓸ ꓓ ꓥ ꓠꓲꓹ ꓡꓰ ꓐꓯ ꓖꓴ ꓮ ꓛꓬ ꓠꓴ ꓙꓰ ꓫꓸ ꓟ ꓛꓲ ꓡꓯ ꓠꓴ ꓙꓰ ꓫꓸ ꓟ ꓛꓲ ꓕꓲ ꓟ ꓠꓽ ꓬꓲ ꓪꓽ ꓔꓯ ꓠꓽ ꓟꓽ ꓙꓳ ꓐꓶ ꓓꓲ ꓠꓽ ꓟꓽ ꓙꓳ ꓬꓲ ꓠꓽ ꓓꓻ ꓡꓰꓳ ꓫꓬ ꓪꓴ ꓢꓲ ꓠꓽ ꓓꓴ ꓢꓲ ꓙꓳ ꓫꓬ ꓐꓯ ꓪꓴ ꓡꓰ ꓖꓶ ꓥ ꓖꓲ ꓟꓽ ꓑꓶꓸ ꓐꓯ ꓖꓴ ꓥ ꓠꓲ ꓡ ꓟꓴ ꓓꓳ ꓦꓬꓼ ꓖꓲ ꓟꓽ ꓑꓶꓸ ꓓ ꓘꓶ ꓙꓴ ꓐꓯ ꓖꓴ ꓥ ꓠꓲ ꓮ ꓕꓽ ꓪꓴꓸ ꓗꓪ ꓪꓴꓽ ꓧꓶ ꓕꓲ ꓠꓽ ꓠꓬꓲ ꓕꓽ ꓮꓸ ꓢꓲ ꓡꓰ ꓟ ꓓꓱꓽ ꓡꓳ꓿ ꓮꓸ ꓢꓲ ꓡꓰ ꓟ ꓓꓱꓽ ꓡ ꓕꓽ ꓪꓴꓽ ꓧꓶ ꓕꓲ ꓠꓽ ꓠꓬꓲ ꓕꓽ ꓟꓸ ꓒ ꓬꓳ-ꓫꓴ ꓟꓳꓽ ꓪ ꓢꓲ ꓒ ꓐꓴ ꓔꓲ ꓪꓴꓸ ꓗꓪ ꓡꓰ ꓖꓬ ꓪ ꓕꓽ ꓓꓻ ꓟ ꓟ ꓓꓱꓽ ꓡ ꓠꓯ ꓮꓸ ꓢꓲ ꓡꓰ ꓟ ꓓꓱꓽ ꓡ ꓕꓽ ꓖꓪ ꓮꓸ ꓢꓲ ꓡꓰ ꓓꓱꓽ ꓒ ꓟ ꓓꓻ ꓟ ꓓꓱꓽ ꓓꓴ ꓕꓳ ꓛꓰ ꓟ ꓔꓯ ꓕꓲ ꓛꓳ ꓦ ꓕꓲ ꓣꓳ ꓟ ꓢꓯꓸ ꓔꓬ ꓢꓯꓼ ꓐꓯ ꓙꓳ꓿ ꓟꓸ ꓒ ꓬꓳ-ꓫꓴ ꓟꓳꓽ ꓠꓲ ꓟꓲ ꓑꓶ ꓢꓲ ꓠꓯ ꓪꓽ ꓚꓲ ꓡꓳ ꓘꓳꓽ ꓗꓪ ꓟꓲ ꓑꓶ ꓢꓲ ꓠꓯ ꓢꓯꓸ ꓔꓬ ꓧꓳꓽ ꓠꓲ ꓗꓪ ꓓꓻ ꓟ ꓮꓸ ꓢꓲ ꓡꓰ ꓓꓱꓽ ꓡ ꓠꓯ ꓐꓯ ꓖꓴ ꓙꓳ꓿ ꓦ ꓪꓴꓸ ꓐꓯ ꓬꓲ ꓫꓵꓽ ꓡ ꓞꓳ ꓥ ꓐꓯ ꓙꓳ꓿ ꓬꓲ ꓠꓽ ꓪꓴ-ꓢ ꓟꓲꓽ ꓬꓰ ꓢꓴ ꓥ꓾ ꓪꓽ ꓚꓲ ꓡꓳ ꓘꓳꓽ ꓔꓶ ꓢꓴ ꓥ ꓐꓯ ꓟꓸ ꓒ ꓠꓲꓹ ꓪꓴꓸ ꓡꓰ ꓐꓯ ꓖꓪ ꓙꓳ꓿ ꓟꓸ ꓒ ꓣꓱꓽ ꓫꓵ ꓟꓳꓼ ꓠꓲ ꓧꓪ ꓠꓲꓹ ꓪꓴꓸ ꓡꓰ ꓧꓪ ꓠꓲꓹ ꓢꓯꓸ ꓔꓬ ꓟ ꓬꓲ ꓠꓽ ꓪꓴ-ꓢ ꓟꓲꓽ ꓟ ꓬꓰ ꓢꓴ ꓕ ꓟ ꓓ ꓡ ꓞꓳ ꓕꓲ ꓣꓳ ꓐꓯ ꓢꓳꓸ ꓡꓰ ꓫꓵꓻ꓿ ꓮ ꓠꓲꓹ ꓫꓵ ꓠꓲꓹ ꓡꓰ ꓫꓵꓻ ꓟ ꓢꓯꓸ ꓔꓬ ꓐꓯ ꓙꓳ꓿ ꓢꓯꓸ ꓔꓬ ꓡ ꓐꓯ ꓟꓲ ꓕꓱ ꓡꓱ ꓟꓲ ꓑꓶ ꓢꓲ ꓟꓽ ꓔꓶ ꓙꓳ꓿ ꓟꓽ ꓢꓯꓼ ꓙꓳ꓿ ꓙ ꓖꓴ ꓙꓲ ꓟꓽ ꓠꓽ ꓢꓲ ꓚꓳ ꓒꓯꓹ ꓟꓲ ꓫꓴ ꓙꓳ꓾ ꓓꓳ ꓟ ꓟꓲ ꓫꓴ ꓙꓳ ꓐꓯ ꓙꓳ꓿ ꓬꓲ ꓠꓽ ꓪꓴꓸ ꓫꓵꓽ ꓡ ꓞꓳ ꓟꓽ ꓥ ꓟꓽ ꓪꓴ-ꓢ ꓡ ꓞꓳ ꓟꓽ ꓪꓴ-ꓢ ꓤ ꓠꓱ ꓪꓴ-ꓢ ꓟꓲ ꓬꓰ ꓢꓴ ꓐꓯ꓿ ꓪꓴ-ꓢ ꓠꓬꓲ ꓙ ꓟ ꓠꓬꓲ ꓕꓲ ꓗꓪ ꓙꓳ ꓟꓳꓸ ꓓꓳ ꓡ ꓥꓳ꓿ ꓪꓴ-ꓢ ꓠꓬꓲ ꓙ ꓧꓪ ꓠꓬꓲ ꓐꓷ꓿ ꓬꓲ ꓪꓴ-ꓢ ꓤ ꓠꓱ ꓗꓪ ꓪꓴ-ꓢ ꓔꓯ ꓙꓵꓻ ꓠꓲꓹ ꓙꓳ ꓟ ꓑꓶꓸ ꓓꓴ꓾ ꓪꓴ-ꓢ ꓔꓯ ꓡꓯꓼ ꓙꓱ ꓔ ꓟ ꓑꓶꓸ ꓓꓴ꓾ ꓪꓴ-ꓢ ꓡꓰ ꓔꓯ ꓠꓬꓲ ꓙ ꓪ ꓫꓬ ꓐꓷ ꓐꓯ ꓙꓳ꓿ ꓮꓸ ꓫꓵ ꓑꓶꓸ ꓓꓴ ꓟꓽ ꓫꓵ ꓟꓽ ꓢꓯꓸ ꓔꓬ ꓐꓯ ꓕꓽ ꓥ ꓔꓯ ꓠꓻ ꓓꓴ ꓟ ꓳ ꓔꓳ ꓟ ꓗꓪ ꓛꓲ ꓐꓷ ꓙꓳ꓿ ꓕꓲ ꓗꓪ ꓳ ꓔꓳ ꓟ ꓗꓪ ꓛꓲ ꓐꓷ ꓙꓳ꓿ ꓳ ꓔꓳ ꓟ ꓳ ꓔꓳ ꓟ ꓡꓰ ꓕꓲ ꓟ ꓕꓲ ꓟ ꓕꓲ ꓘꓴ ꓟ ꓠꓽ ꓠꓯ ꓠꓯ ꓗꓹ ꓬꓰ ꓐꓷ ꓙꓳ꓿ ꓬꓲ ꓠꓽ ꓪꓴꓸ ꓡꓰ ꓙꓳ꓿ ꓣꓳ ꓟꓴ ꓗꓪ ꓖꓬ ꓑꓴ ꓫꓴ ꓟꓲ ꓔꓶ ꓠꓲ ꓜ ꓔꓶ ꓠꓲ ꓠꓲ ꓜꓲ ꓕꓲ ꓕꓴ ꓗꓷ ꓐꓷ ꓓꓰ ꓓꓴ ꓬꓰ ꓗꓳ ꓠꓯ ꓗꓷ꓿ ꓮ ꓕꓽ ꓠꓯ ꓠꓯ ꓗꓪ ꓛꓲ ꓐꓷ ꓙꓳ꓿ ꓠꓯ ꓠꓯ ꓛꓲ ꓐꓷ ꓢꓲ ꓮ ꓕꓽ ꓠꓯ ꓠꓯ ꓟ ꓡꓰ ꓫꓬ ꓫꓬ ꓛꓳ ꓪꓴ ꓫꓬ ꓫꓬ ꓛꓳ ꓢꓲ ꓒꓴ ꓡꓰ ꓪꓴ-ꓢ ꓬꓲ ꓙ ꓢꓲ ꓠꓲ ꓮ ꓕꓽ ꓠꓴ ꓬꓲ ꓗꓪ ꓬꓲ-ꓢꓷ-ꓡꓰ ꓓꓱꓽ ꓓꓳ ꓐꓯ ꓕꓽ ꓢꓳ-ꓓꓳ ꓠꓯ ꓛꓲ ꓟꓽ ꓗꓪ ꓙꓲ ꓡꓰ ꓢ ꓪꓴꓽ ꓓꓴ ꓟ ꓗꓪ ꓢꓳ-ꓓꓳ ꓗꓪ ꓧꓳꓽ ꓩꓴ ꓬꓰ ꓟ ꓛꓬꓳ ꓠꓴ ꓠꓻ ꓓꓴ ꓟ ꓕꓲ ꓫꓵꓽ ꓟ ꓟꓽ ꓥ ꓐꓷ ꓐꓯ꓿ ꓐꓹ ꓐ ꓪꓽ ꓗꓷ ꓫꓸ ꓟꓳ ꓟꓸ ꓒ ꓠꓴ ꓪꓽ ꓔꓯ ꓔꓲ ꓪꓽ ꓪꓴꓽ ꓘꓳ ꓢꓲ ꓡꓳ ꓫꓵꓽ ꓥꓳ ꓟ ꓑꓶꓸ ꓓꓴ ꓠꓴ ꓪꓽ ꓠꓬ ꓮ ꓡꓲ ꓗꓪ ꓧꓳꓽ ꓬꓰ ꓐꓯ ꓥ ꓖꓳ ꓗꓪ ꓖꓬ ꓥꓳ ꓥ ꓕꓲ ꓐꓯ ꓔ꓿ ꓢꓳ-ꓓꓳ ꓗꓪ ꓧꓶ ꓢ ꓠꓽ ꓠꓬꓲ ꓢ ꓠꓽ ꓕꓲ ꓠꓽ ꓟ ꓚꓳ ꓒꓯꓹ ꓟ ꓘꓶꓽ ꓡ ꓔ꓿ ꓮꓽ ꓢꓳ ꓐꓯ ꓪ ꓡꓰ ꓬꓲ ꓔꓳ ꓡꓰ ꓮꓽ ꓙꓵ ꓫꓬ ꓫꓬ ꓒꓴ ꓡꓰ ꓛꓳ ꓩꓴ ꓞꓲ ꓠꓲꓹ ꓕꓲ ꓪꓴꓸ ꓗꓪ ꓢꓳ-ꓓꓳ ꓗꓪ ꓫꓬꓹ ꓔ ꓐꓯ ꓙꓳ꓿ ꓮ ꓟꓶ ꓞꓲ ꓠꓲꓹ ꓔꓲ ꓠꓴ ꓠꓯ ꓞꓲ ꓟ ꓟꓽ ꓫꓬꓹ ꓡ ꓚꓳ ꓒꓯꓹ ꓟꓽ ꓫꓬꓹ ꓡ ꓐꓯ ꓓꓶ ꓩꓴ ꓠ ꓗ ꓡ ꓐꓷ ꓐꓯ ꓙꓳ꓿ ꓮ ꓠꓽ ꓠꓴ ꓔꓯ ꓠꓽ ꓪꓴ-ꓢ ꓠꓬꓲ ꓙ ꓠꓴ ꓪꓽ ꓪꓴ-ꓢ ꓟ ꓮꓽ ꓘꓶꓸ ꓪꓽ ꓠꓬ ꓠꓴ ꓪꓽ ꓪꓴ-ꓢ ꓠꓬꓲ ꓙ ꓧꓪ ꓠꓲ ꓚꓵ ꓚꓵ ꓔꓲ ꓬꓲ ꓙꓲ ꓡꓲ ꓪꓴ-ꓢ ꓠꓲ ꓥ ꓕꓯ ꓟꓴ ꓗꓪ ꓡ ꓓꓴ ꓥ ꓪꓽ ꓠꓬꓲ ꓟꓽ ꓘꓳ ꓠꓬ ꓕꓯ ꓟꓴ ꓐꓲ ꓫꓬ ꓥ ꓕꓲ ꓠꓶ ꓕꓯ ꓡꓱ ꓠꓬꓲ ꓟꓽ ꓘꓳ ꓔꓬ ꓡꓯ꓿ ꓥ ꓠꓽ ꓬꓰ ꓖꓴ ꓗꓪ ꓟꓳꓻ ꓖꓴ ꓗꓪ ꓦ ꓐ ꓢ ꓟ ꓪꓴꓸ ꓡꓰ ꓟꓸ ꓟ ꓔꓲ ꓠꓽ ꓔ ꓔꓲ ꓪꓴꓸ ꓡꓰ ꓠꓬꓲ ꓔ ꓟꓳꓻ ꓖꓴ ꓛꓲ ꓔ ꓟꓸ ꓒ ꓡꓯꓼ ꓟꓯꓼ ꓣꓳ ꓫꓴ ꓪꓴꓸ ꓡꓯꓼ ꓟꓯꓼ ꓣꓳ ꓫꓴ ꓟꓳ ꓪ ꓪ ꓕꓽ ꓪ ꓟ ꓠꓲꓹ ꓐꓱ ꓫꓬ ꓠꓯ ꓥ ꓗꓷ ꓬꓲ ꓒ ꓟꓸ ꓒ ꓕꓲ ꓣꓳ ꓟꓸ ꓟꓲ ꓚ ꓡ ꓪ ꓕꓽ ꓥ ꓞꓲ ꓐꓳ ꓙꓲ ꓫꓬ ꓠꓯ ꓪ ꓕꓽ ꓕꓽ ꓡꓰ ꓕꓶꓻ ꓟꓸ ꓔꓶ ꓙꓱꓽ ꓟꓸ ꓟꓲ ꓟ ꓔꓶ ꓙꓱꓽ ꓟꓸ ꓟꓲ ꓚ ꓡ ꓬꓲ ꓡꓳ ꓟꓲ ꓥꓪ ꓚꓳ ꓔꓶ ꓙꓱꓽ ꓟꓸ ꓟꓲ ꓚ ꓡ ꓕꓽ ꓦ ꓑ ꓟꓸ ꓟꓲ ꓚ ꓓꓳ ꓕꓽ ꓪ ꓗꓪ ꓖꓶ ꓡꓲ ꓢꓴ ꓠꓬꓲ ꓠꓽ ꓠꓬꓲ ꓪ ꓢꓯꓼ ꓟ ꓥ ꓣꓳ ꓡꓲ ꓖꓶ ꓡꓳ ꓟꓲ ꓥꓳ ꓠ ꓠꓽ ꓗꓴ ꓢ ꓘꓶ ꓠꓬ ꓪ ꓑꓶꓸ ꓓꓴ ꓥ ꓠꓲꓹ ꓐꓯ ꓖꓴ ꓬꓲ ꓟꓸ ꓟꓲ ꓚ ꓓꓳ ꓕꓽ ꓔꓶ ꓙꓱꓽ ꓟꓸ ꓟꓲ ꓟ ꓥ ꓠꓲ ꓡꓲ ꓢꓲ ꓬꓲ ꓠꓲ ꓪꓴꓸ ꓡꓰ ꓚ ꓡꓳ ꓫꓬ ꓠꓲ ꓡꓳ ꓟꓲ ꓥꓪ ꓚꓳ ꓕꓽ ꓥ ꓡꓲ ꓢꓴ ꓥꓳ ꓟ ꓠꓬꓲ ꓢ ꓘꓶ ꓒꓳꓹ ꓟ ꓩꓴ ꓪ ꓕꓽ ꓪ ꓚꓲ ꓪꓴꓸ ꓡꓰ ꓒꓳꓹ ꓟ ꓩꓴ ꓕꓽ ꓦ ꓑ ꓪꓽ ꓘꓴ ꓓꓳ ꓕꓽ ꓥ ꓔꓯ ꓗꓪ ꓟꓲꓽ ꓙ ꓒ ꓪ ꓠꓲꓹ ꓐꓱ ꓫꓵ ꓟꓸ ꓟ ꓪꓴꓽ ꓠꓴ ꓥ ꓠꓴ ꓠꓴ ꓡꓳ ꓟꓲ ꓥꓳ ꓟ ꓔꓯ ꓔꓯ ꓐ ꓡ ꓐꓴ ꓠꓲ ꓠꓴ ꓥ ꓠꓴ ꓟꓸ ꓟ ꓕꓲ ꓣꓳ ꓑꓮꓲ ꓕꓽ ꓠꓴ ꓔꓯ ꓣꓳ ꓠꓲ ꓠꓴ ꓡꓯꓼ ꓒꓯꓹ ꓕꓽ ꓝꓮꓲ ꓟ ꓥ ꓐꓯ ꓥ ꓔꓯ ꓗꓴ ꓕꓽ ꓖꓲ ꓥ ꓪꓴꓸ ꓡꓰ ꓐꓯ ꓟꓳꓻ ꓖꓪ ꓟꓸ ꓟꓲꓽ ꓙ ꓒ ꓪ ꓠꓲ ꓪꓽ ꓘꓴ ꓓꓳ ꓕꓽ ꓪꓴꓸ ꓡꓰ ꓐꓯ ꓠꓯ ꓮ ꓕꓽ ꓬꓲ ꓪꓽ ꓟꓸ ꓒ ꓟꓸ ꓟ ꓟ ꓠꓽ ꓠꓲ ꓪꓴꓸ ꓡꓰ ꓢꓷꓸ ꓠꓲꓹ ꓟꓽ ꓢꓳ ꓥ꓾ ꓥ ꓖꓶ ꓟꓽ ꓢꓳ ꓫꓵꓽ ꓥꓳ ꓡꓰ ꓖꓶ ꓡꓳ ꓟꓲ ꓥꓳ ꓟ ꓡꓰ ꓟꓽ ꓐ ꓡꓳ ꓪ ꓠꓯ ꓟ ꓥ꓿ ꓪ ꓔ ꓪ ꓟ ꓑꓶꓸ ꓓꓴ ꓡꓳ ꓟꓲ ꓥꓳ ꓟ ꓗꓪ ꓠꓽ ꓘꓶꓸ ꓙꓳ ꓙꓰ ꓡꓲ ꓢꓳ ꓖꓶ ꓙꓳ ꓙꓰ ꓪ ꓟ ꓑꓶꓸ ꓓꓴ ꓠꓴ ꓥ ꓠꓴ ꓟꓸ ꓟ ꓕꓲ ꓟ ꓑꓮꓲ ꓕꓽ ꓠꓴ ꓔꓯ ꓣꓴ ꓕꓽ ꓠꓴ ꓗꓪ ꓕꓽ ꓖꓰ ꓠꓴ ꓡꓯꓼ ꓒꓯꓹ ꓕꓽ ꓝꓮꓲ ꓟ ꓥ ꓐꓯ꓿ ꓪꓴꓸ ꓫꓵ ꓖꓶ ꓥ ꓪ ꓠꓬꓲ ꓟꓽ ꓘꓪ ꓡꓯꓼ ꓒꓯꓹ ꓝꓸ ꓪꓴꓸ ꓫꓵ ꓖꓶ ꓠꓬꓲ ꓟꓽ ꓘꓪ ꓮ ꓗꓪ ꓖꓰ ꓠ ꓔꓳ ꓫꓵ ꓖꓶ ꓠꓬꓲ ꓟꓽ ꓘꓪ ꓟꓶ ꓙꓲ ꓠꓽ ꓡ ꓛꓲ ꓔ ꓠꓹ ꓢ ꓦꓬꓲ ꓒ ꓗꓪ ꓟ ꓡ ꓥꓪ ꓟꓶ ꓢ ꓐꓴ ꓛꓳ ꓒꓯꓹ ꓟ ꓟ ꓔ ꓔ ꓢꓰꓼ ꓟ ꓟ ꓔ ꓔ ꓢꓰꓼ ꓠꓬ ꓮ ꓟꓶ ꓧꓶ ꓒ ꓟ ꓒ ꓕꓲ ꓣꓳ ꓔꓯ ꓚ ꓦ ꓬꓲ ꓮ ꓕꓽ ꓟ ꓟ ꓔ ꓔ ꓢꓰꓼ ꓥ ꓕꓯ ꓟꓽ ꓖꓬꓳ ꓟ ꓢꓯꓼ ꓪ ꓥ ꓕꓯ ꓟꓽ ꓖꓬꓳ ꓐꓯ ꓦ ꓐꓯ ꓥ ꓖꓶ ꓖꓬ ꓠꓯ ꓦꓬꓲ ꓒ ꓗꓪ ꓛꓲ ꓡ ꓕꓽ ꓮ ꓒꓴ ꓡꓯꓼ ꓟꓯꓼ ꓣꓳ ꓐꓲ ꓖꓪ ꓠꓹ ꓬꓲ ꓬꓲ ꓟ ꓟ ꓠꓬꓲ ꓪ ꓗꓪ ꓛꓲ ꓗꓪ ꓖꓶ ꓦ ꓐ ꓕꓲ ꓟ ꓟ ꓞꓲ ꓠꓬꓲ ꓬꓲ ꓔ ꓮ ꓠꓬꓲ ꓥ ꓠꓴ ꓖꓰ ꓓꓴ ꓬꓳ ꓥ ꓠꓽ ꓬꓰ ꓖꓪ ꓖꓰ ꓓꓴ ꓡꓳ ꓟꓲ ꓢꓲ ꓫꓬ ꓕꓳ ꓶ ꓡꓳ ꓟꓲ ꓟꓴ ꓖꓪ ꓙꓳ ꓙꓳ ꓔꓯ ꓡꓳ ꓠꓯ ꓮ ꓔ ꓥ ꓠꓽ ꓬꓰ ꓖꓪ ꓖꓰ ꓓꓴ ꓬꓰ ꓐꓯ ꓔ ꓮ ꓒꓴ ꓠꓬꓲ ꓐꓯꓳ ꓡꓯꓼ ꓟꓯꓼ ꓣꓳ ꓐꓲ ꓠꓲ ꓮ ꓠꓬ ꓠꓴ ꓔꓲ ꓗꓳ ꓔꓲ ꓛꓲ ꓡ ꓓꓴ ꓕꓯ ꓟ ꓟ ꓖꓰ ꓖꓰ ꓬꓲ ꓖꓰ ꓓꓴ ꓬꓰ ꓥ ꓥ ꓡꓲ ꓕꓯ ꓟ ꓢ ꓧꓶ ꓛꓲ ꓡꓳ ꓡꓯ ꓕꓲ ꓜꓶꓽ ꓓꓰ ꓐꓯ ꓮ ꓠꓴ ꓐꓯ ꓖꓰ ꓓꓴ ꓥꓳ ꓪꓴ-ꓢ ꓠꓬ ꓗꓪ ꓟꓴ ꓖꓶ ꓡ ꓖꓪ ꓖꓰ ꓓꓴ ꓥꓳ ꓪꓴꓸ ꓐꓯ ꓠꓴ ꓟ ꓡꓰ ꓟ ꓔꓯ ꓖꓰ ꓐꓯ ꓮ ꓠꓹ ꓖꓶ ꓧꓳꓽ ꓬꓰ ꓠꓯ ꓮ ꓠꓹ ꓔ ꓔꓲ ꓥꓳ ꓠꓯ ꓐꓯ ꓢꓲ ꓮ ꓠꓹ ꓧꓳꓽ ꓡꓳ ꓠꓯ ꓮ ꓕꓽ ꓮ ꓟꓶ ꓕꓲ ꓣꓳ ꓶꓻ ꓡꓯꓼ ꓬꓰ ꓟ ꓕꓲ ꓣꓳ ꓔꓯ ꓥ ꓠꓴ ꓢ ꓣꓳ ꓜꓽ ꓑ ꓙꓽ ꓞꓲ ꓣꓳ ꓞꓲ ꓢ ꓣꓳ ꓡ ꓥ ꓜꓽ ꓟꓶ ꓜꓽ ꓢ ꓣꓳ ꓜꓽ ꓑ ꓙꓽ ꓞꓲ ꓣꓳ ꓮ ꓕꓽ ꓠꓽ ꓪꓴꓸ ꓡꓰ ꓡ ꓟꓳ ꓓꓳ ꓟ ꓕꓲ ꓡ ꓫꓵ ꓢꓳ ꓫꓵ ꓟꓳ ꓓꓳ ꓔꓯ ꓜꓶꓽ ꓝꓲ ꓠꓲ ꓕꓲ ꓜꓶꓽ ꓡ ꓕꓲ ꓜꓽ ꓫꓵ ꓜꓽ ꓙꓳ ꓙꓳ ꓪꓴꓸ ꓡꓰ ꓜꓽ ꓒꓴ ꓙꓳ ꓜꓶꓽ ꓕꓲ ꓓꓳ ꓗꓹ ꓔꓯ ꓜꓶꓽ ꓡ ꓕꓽ ꓠꓽ ꓠꓲ ꓕꓲ ꓖ ꓖꓰ ꓕꓲ ꓟ ꓗꓪ ꓛꓲ ꓡ ꓕꓽ ꓬꓲ ꓓꓽ ꓕꓲ ꓟ ꓗꓪ ꓛꓲ ꓡ ꓕꓽ ꓠꓴ ꓪꓽ ꓗꓪ ꓖꓬ ꓫꓬ ꓐꓯ ꓛꓲ ꓐꓶ ꓥ ꓢ ꓗꓸ ꓔꓯ ꓓ ꓟ ꓠꓴ ꓪꓽ ꓗꓪ ꓖꓬ ꓫꓬ ꓐꓯ ꓥ ꓠꓴ ꓠꓽ ꓮ ꓪꓽ ꓖꓶ ꓡꓰ ꓖꓬ ꓫꓬ ꓥ ꓶ ꓥꓳ ꓜꓴ ꓖꓬ ꓫꓬ ꓠꓽ ꓩꓴ ꓗꓪ ꓖꓬ ꓫꓬ ꓐꓯ ꓪꓴꓸ ꓐꓯ ꓠꓴ ꓪꓽ ꓖꓳ ꓢꓳ ꓟ ꓡꓰ ꓟ ꓥ ꓠꓴ ꓪꓽ ꓦꓴ ꓠꓹ ꓟ ꓡꓰ ꓟ ꓥ ꓐꓯ ꓫꓬ ꓥ ꓥꓳ ꓐꓯ ꓥ ꓔꓯ ꓗꓯ ꓟ ꓔꓯ ꓪꓽ ꓜꓴ ꓥꓳ ꓐꓯ ꓖꓴ ꓪꓴꓸ ꓐꓯ ꓟꓴ ꓖꓪ ꓖꓪ ꓟ ꓡꓰ ꓐꓯ ꓟꓴ ꓖꓪ ꓠꓽ ꓕꓲ ꓢ ꓖ ꓛꓲ ꓖꓪ ꓟ ꓖꓴ ꓕꓲ ꓖ ꓡꓰ ꓕꓲ ꓖ ꓪꓽ ꓜꓴ ꓛꓲ ꓐꓳ ꓟ ꓥ ꓟ ꓛꓲ ꓗꓴ ꓠꓽ ꓥ ꓠꓴ ꓠꓬ ꓡꓲ ꓖꓪ ꓡꓰ ꓛꓲ ꓗꓴ ꓠꓽ ꓬꓲ ꓝꓲ ꓝꓲ ꓢꓴ ꓖꓪ ꓟ ꓖꓴ ꓮ ꓕꓽ ꓡꓰ ꓐꓯ ꓓꓴ ꓖꓪ ꓟ ꓪꓽ ꓐꓯ ꓛꓲ ꓟꓲ ꓢꓴ ꓟꓬ ꓓꓴ ꓟ ꓪꓴꓸ ꓠꓯ ꓬꓲ ꓠꓯ ꓠꓴ ꓚ ꓐꓴ ꓬ ꓚꓲ ꓠꓳ ꓓꓴ ꓓꓲ ꓬꓰ ꓡ ꓐꓯ ꓓꓴ ꓚꓱꓹ ꓟ ꓳ ꓟ ꓠꓴ ꓪꓽ ꓔꓯ ꓠꓴ ꓚ ꓠꓹ ꓟ ꓠꓴ ꓪꓽ ꓔꓯ ꓢꓯꓼ ꓖꓶ ꓠꓹ ꓟ ꓥ ꓠꓴ ꓠꓯ ꓡꓳ ꓫꓵ ꓥꓳ ꓥ ꓠꓴ ꓡꓳ ꓫꓵ ꓟ ꓟꓴ ꓓꓴ ꓔ ꓢ ꓖ ꓛꓲ ꓖꓪ ꓟ ꓖꓴ ꓪ ꓔ ꓖꓪ ꓓꓴ ꓕꓽ ꓖꓬ ꓐꓯꓳ ꓑꓮꓲ ꓳ ꓖꓬ ꓔꓳ ꓕꓲ ꓐꓯꓳ ꓪ ꓔ ꓥ ꓠꓴ ꓡ ꓢ ꓖ ꓛꓲ ꓪꓴꓸ ꓡꓰ ꓖꓲ ꓢ ꓟ ꓗꓪ ꓛꓲ ꓗꓹ ꓡꓳ ꓠꓯ ꓪꓴꓸ ꓡꓰ ꓖꓪ ꓟ ꓖꓴ ꓪ ꓔ ꓪꓴ-ꓢ ꓡꓰ ꓠꓬꓲ ꓙ ꓢꓲ ꓠꓬꓲ ꓠꓽ ꓩꓴ ꓘꓳ ꓗꓪ ꓪꓴꓸ ꓡꓰ ꓡꓳ ꓫꓵ ꓥꓳ ꓡꓲ ꓛꓲ ꓡꓳ ꓫꓵ ꓥꓳ ꓪ ꓕꓽ ꓠꓽ ꓢꓳ ꓐꓯ ꓪ ꓡꓰ ꓪ ꓕꓽ ꓠꓽ ꓪ ꓗꓪ ꓚꓬꓴ ꓡ ꓠꓴ ꓪ ꓗꓪ ꓛꓲ ꓫꓵ ꓥꓳ ꓕꓲ ꓗꓪ ꓛꓲ ꓡꓳ ꓫꓵ ꓥꓳ ꓮ ꓕꓽ ꓠꓯ ꓞꓲ ꓢꓲ ꓒꓽ ꓠꓲ ꓥ ꓔꓯ ꓡꓰ ꓐꓯ ꓥ ꓚꓳ ꓒꓯꓹ ꓟ ꓘꓶꓽ ꓓꓳ ꓕꓽ ꓢꓲ ꓠꓲ ꓓꓻ ꓕꓽ ꓢꓲ ꓠꓲ ꓥ ꓠꓴ ꓬꓰ ꓞꓲ ꓪꓴ ꓟ ꓡ ꓐꓴ ꓡ ꓛꓲ ꓡ ꓕꓽ ꓥ ꓡꓯꓼ ꓒꓯꓹ ꓚ ꓓ ꓗꓪ ꓥꓶ ꓕꓱ ꓗꓹ ꓬꓰ ꓪ ꓕꓽ ꓡ ꓛꓲ ꓡ ꓬꓲ ꓗꓪ ꓡꓯꓼ ꓒꓯꓹ ꓚ ꓓꓳ ꓗꓸ ꓠꓯꓸ ꓕꓽ ꓢꓲ ꓥ ꓔꓯ ꓡꓰ ꓐꓱ ꓫꓬ ꓮ ꓬꓲ ꓔꓯ ꓚꓳ ꓒꓯꓹ ꓟ ꓬꓲ ꓔꓯ ꓮ ꓬꓲ ꓚꓳ ꓒꓯꓹ ꓟ ꓖꓶ ꓡꓰ ꓬꓲ ꓔꓳ ꓓꓶ ꓪꓴꓸ ꓕꓲ ꓟ ꓙꓳ꓿ ꓪꓴꓸ ꓢꓲ ꓠꓲ ꓪꓴꓸ ꓗꓪ ꓪꓴꓸ ꓘꓴ ꓠꓯ ꓞꓲꓼ ꓢꓲ ꓒꓽ ꓟ ꓮꓽ ꓗꓸ ꓙꓽ ꓛꓬ ꓠꓴ ꓔꓯ ꓖꓶ ꓮ ꓬꓲ ꓟ ꓠꓬꓲ ꓔ ꓫꓬꓹ ꓟ ꓑꓶꓸ ꓓꓴ ꓠꓲ ꓮ ꓬꓲ ꓠꓴ ꓔꓯ ꓧꓳꓽ ꓬꓰ ꓠꓲ ꓠꓹ ꓠꓲ ꓮ ꓬꓲ ꓔꓯ ꓫꓬꓹ ꓢꓲ ꓟ ꓗꓪ ꓐꓯ ꓢꓲ ꓮ ꓬꓲ ꓞꓲ ꓠꓲ ꓥ ꓔꓯ ꓘꓰꓻ ꓠꓲ ꓕꓲ ꓖ ꓗꓪ ꓧꓳꓽ ꓡ꓿ ꓪꓴꓸ ꓕꓽ ꓕꓲ ꓖ ꓗꓪ ꓧꓳꓽ ꓡ ꓔ꓿ ꓮꓲ ꓢꓲ ꓡꓲ ꓟ ꓓꓵꓽ ꓡ ꓔ ꓓꓵꓽ ꓡ ꓔ꓿ ꓟꓳꓻ ꓒ ꓟ ꓥ ꓔꓯ ꓘꓶꓽ ꓢꓲ ꓕꓲ ꓣꓳ ꓟ ꓔꓬ ꓐ ꓬꓲ ꓖꓶ ꓟꓽ ꓢꓲ ꓔ ꓥ ꓟꓽ ꓢꓲ ꓔ꓿ ꓮꓲ ꓢꓲ ꓡꓲ ꓟ ꓓꓵꓽ ꓓꓳ ꓢꓲ ꓕꓲ ꓛꓳꓽ ꓡ ꓔ ꓢꓲ ꓥ ꓔ ꓟ ꓓꓵꓽ ꓓꓳ꓿ ꓳ ꓕꓲ ꓟ ꓖꓶ ꓢꓳ ꓓꓳ ꓥ ꓘꓶꓽ ꓪ ꓢꓴ ꓟ ꓔꓬ ꓡꓰ ꓖꓯ ꓥ ꓫꓳ ꓪ ꓢꓴ ꓟ ꓔꓬ ꓡꓰ ꓐꓯ꓿ ꓳ ꓮ ꓘꓶ ꓫꓸ ꓟꓳ ꓮ ꓘꓶ ꓓꓻ ꓬꓰ ꓐꓴ ꓮ ꓘꓶ ꓓꓻ ꓬꓰ ꓐꓴ꓿ ꓮ ꓬꓲ ꓠꓲ ꓮ ꓠꓴ ꓡꓰ ꓖꓬ ꓟ ꓑꓶꓸ ꓓꓴ ꓥ ꓠꓬꓲ ꓟ ꓥ ꓟ ꓑꓶꓸ ꓓꓴ ꓥ ꓖꓶ ꓠꓲ ꓠꓲ ꓘꓪ ꓟ ꓫꓵꓻ ꓢꓲ ꓛꓳꓽ ꓡꓳ ꓫꓬ ꓐꓯ ꓔ ꓥ ꓠꓲ ꓫꓬꓹ ꓢꓴ ꓟ ꓔꓲ ꓥꓳ ꓮ ꓘꓶ ꓓꓻ ꓬꓰ ꓐꓴ ꓮ ꓘꓶ ꓫꓸ ꓟꓳ ꓪꓴꓸ ꓡꓰ ꓖꓶ ꓠꓲ ꓠꓴ ꓶꓻ ꓡꓲ ꓮ ꓘꓶ ꓕꓽ ꓔꓯ ꓛꓲ ꓶꓻ ꓡꓲ ꓮ ꓘꓶ ꓕꓽ ꓟꓯ ꓙ ꓖꓴ ꓮ ꓘꓶ ꓕꓽ ꓫꓵ ꓪꓴꓸ ꓡꓰ ꓐꓯ ꓥ ꓔꓯ ꓪ ꓕꓽ ꓪꓴꓸ ꓡꓰ ꓟꓵ ꓥ ꓤ ꓠꓴ ꓡꓰ ꓠꓬꓲ ꓣꓳ ꓫꓳ ꓡꓳ ꓠꓬꓲ ꓣꓳ ꓟꓯ ꓡꓳ ꓶꓻ ꓡꓲ ꓟꓯ ꓳ ꓙ ꓖꓴ ꓫꓱ ꓠꓬꓲ ꓟꓲ ꓗꓪ ꓛꓲ ꓪꓴ-ꓢ ꓡꓰ ꓠꓬꓲ ꓙ ꓢꓲ ꓕꓲ ꓠꓬꓲ ꓕꓲ ꓠꓬꓲ ꓪꓽ ꓘꓴ ꓕꓲ ꓠꓬꓲ ꓕꓲ ꓠꓬꓲ ꓪꓴ-ꓢ ꓬꓲ ꓙ ꓪꓴꓸ ꓕꓲ ꓪꓴꓸ ꓗꓪ ꓚꓬꓴ ꓧꓪ ꓟꓳ ꓒ ꓟꓲ ꓐꓯ ꓔ ꓶꓻ ꓡꓲ ꓕꓽ ꓛꓲ ꓐꓯ ꓔ ꓪ ꓥ ꓕꓲ ꓜꓶ ꓥ ꓤ ꓠꓴ ꓡꓰ ꓫꓪ ꓠ ꓔ ꓥ ꓟꓲ ꓬꓲ ꓠ ꓔ ꓒꓴ ꓫꓵ ꓧꓪ ꓠ ꓔ ꓦꓲ ꓢꓲ ꓒ ꓔꓯ ꓜꓴ ꓙ ꓠ ꓔ ꓮ ꓡꓲ ꓓꓴ ꓟ ꓐꓯ ꓢꓲ ꓠꓲ ꓟ ꓫꓸ ꓢꓲ ꓕꓲ ꓠꓬꓲ ꓕꓲ ꓠꓬꓲ ꓪꓽ ꓘꓴ ꓪꓽ ꓘꓴ ꓔꓬ ꓕꓽ ꓠꓬꓲ ꓟꓲ ꓗꓪ ꓛꓲ ꓪꓴ-ꓢ ꓔꓯ ꓫꓸ ꓟꓳ ꓐꓯ ꓠꓲꓹ ꓫꓵ ꓟ ꓕꓲ ꓟ ꓑꓶꓸ ꓓꓴ ꓥꓳ꓿ ꓬꓲ ꓔꓯ ꓪꓽ ꓘꓴ ꓕꓽ ꓠꓽ ꓬꓲ ꓠꓲ ꓠꓬꓲ ꓙꓬ ꓕꓽ ꓠꓽ ꓮ ꓡꓲ ꓥꓶ ꓢꓯꓸ ꓕꓲ ꓣꓳ ꓫꓵ ꓥꓳ꓿ ꓠꓬꓲ ꓟꓲ ꓗꓪ ꓛꓲ ꓮ ꓡꓲ ꓟ ꓔ ꓡꓯ ꓶꓻ ꓡꓲ ꓕꓲ ꓟꓯꓻ ꓔꓬ ꓥꓳ ꓠꓯ ꓟꓲ ꓬꓲ ꓔꓬ ꓥꓳ ꓠꓯ ꓮ ꓠꓽ ꓕꓲ ꓠꓬꓲ ꓕꓲ ꓠꓬꓲ ꓕꓳ ꓐ ꓬꓰ ꓟ ꓗꓪ ꓐ ꓬꓰ ꓟ ꓔꓯ ꓛꓬ ꓟ ꓟꓲ ꓬꓰ ꓟ ꓦ ꓟꓯ ꓪꓴ-ꓢ ꓔꓯ ꓫꓸ ꓟꓳ ꓪꓴ-ꓢ ꓡꓰ ꓠꓬꓲ ꓙꓳ ꓫꓵ ꓥꓳ꓿ ꓪꓴꓸ ꓟ ꓑꓶꓸ ꓓꓴ ꓠꓲ ꓣꓳ ꓪꓴ-ꓢ ꓤ ꓠꓱ ꓐꓴ ꓪꓴ-ꓢ ꓡꓲ ꓢꓲ ꓔ ꓟ ꓪꓴ-ꓢ ꓬꓲ ꓤ ꓠꓱ ꓚꓲ ꓐꓴ ꓬꓲ ꓔꓯ ꓦ ꓡꓱ ꓢꓴ ꓐꓴ ꓠꓽ ꓮ ꓠꓹ ꓔꓳ ꓟ ꓗꓷ ꓡꓰ ꓟ ꓥ ꓠꓲ ꓟ ꓕꓽ ꓫꓸ ꓥ ꓮꓸ ꓫꓵ ꓔꓳ ꓜꓳꓽ ꓠꓲ ꓟ ꓕꓽ ꓫꓸ ꓮ ꓡꓲ ꓔꓳ ꓫꓵ ꓔꓳ ꓕꓯ ꓡꓰ ꓠꓲ ꓟ ꓕꓽ ꓫꓸ ꓮ ꓡꓲ ꓥ ꓟꓲ ꓪꓴ-ꓢ ꓮꓸ ꓫꓵ ꓟꓲ ꓬꓲ ꓐ ꓡ ꓢꓴ ꓪꓴ-ꓢ ꓔꓯ ꓪꓽ ꓪꓴꓽ ꓘꓳ ꓔ ꓠꓽ ꓧꓪ ꓡꓰ ꓥꓳ꓿ ꓮ ꓟꓯ꓿ ꓖꓳ ꓟ ꓑꓶꓸ ꓓꓴ ꓣꓳ ꓮꓸ ꓫꓵ ꓔꓳ ꓜꓳꓽ ꓖꓶ ꓠꓲ ꓟ ꓕꓽ ꓙꓬ ꓡꓰ ꓠꓻ ꓓꓴ ꓮ ꓡꓲ ꓡꓳ ꓫꓵ ꓔꓳ ꓜꓳꓽ ꓖꓶ ꓮ ꓡꓲ ꓡꓳ ꓫꓵ ꓠꓲ ꓟ ꓫꓸ ꓓꓴ ꓔꓳ ꓜꓳꓽ ꓡ ꓟꓷꓽ ꓠꓷꓹ ꓗꓪ ꓚꓳ ꓢꓴ ꓡꓰ ꓐꓯ ꓡ ꓠꓯ ꓞꓲ ꓢꓲ ꓒ ꓡꓰ ꓐꓯ ꓡ ꓖꓶ ꓠꓲ ꓟ ꓕꓽ ꓫꓸ ꓠꓯ ꓞꓲ ꓢꓲ ꓒ ꓠꓲ ꓟ ꓔꓯ ꓢꓷꓸ ꓠꓲ ꓔꓯ ꓪꓴ-ꓢ ꓡꓰ ꓖꓶ ꓥꓳ ꓫꓵ ꓥ꓿ ꓮꓽ ꓙꓵ ꓓꓯ ꓢ ꓟ ꓪꓴ-ꓢ ꓔꓯ ꓪꓽ ꓪꓴꓽ ꓘꓳ ꓔ ꓠꓽ ꓪꓴ-ꓢ ꓠꓲ ꓠꓽ ꓣꓳ ꓔꓯ ꓬꓲꓼ ꓙ ꓐ ꓡ ꓥꓳ ꓐꓯ ꓢꓲ ꓪꓴ-ꓢ ꓔꓯ ꓫꓸ ꓟꓳ꓿ ꓠꓬꓲ ꓟꓲ ꓗꓪ ꓛꓲ ꓪꓴ-ꓢ ꓡꓰ ꓮ ꓡꓲ ꓟꓽ ꓗꓷ ꓡꓰ ꓝꓲ ꓢꓯꓸ ꓔꓬ ꓝꓲ ꓠꓬꓲ ꓟꓽ ꓫꓳ ꓔꓳ ꓝꓲ ꓠꓬꓲ ꓪꓴ-ꓢ ꓔꓯ ꓫꓸ ꓟꓳ꓿ ꓢꓴ ꓠꓲ ꓐꓯ ꓟ ꓔꓯ ꓠ ꓠꓹ ꓢꓲ ꓠꓲ ꓟ ꓕꓽ ꓙꓰ ꓡꓰ ꓮ ꓡꓲ ꓟ ꓡꓰ ꓠꓲ ꓟ ꓕꓽ ꓙꓰ ꓡꓰ ꓮꓸ ꓫꓵ ꓠꓽ ꓖꓶ ꓠꓲ ꓪꓴ-ꓢ ꓔꓯ ꓪꓽ ꓪꓴꓽ ꓘꓳ ꓢꓲ ꓪꓴ-ꓢ ꓔꓯ ꓪꓽ ꓘꓴ ꓔ ꓪꓴ-ꓢ ꓡꓰ ꓠꓬꓲ ꓟꓲ ꓗꓪ ꓛꓲ ꓢꓯꓸ ꓔꓬ ꓝꓲ ꓥ꓿ ꓪꓴ-ꓢ ꓡꓰ ꓣꓳ ꓔꓯ ꓫꓬꓻ ꓙ ꓥ ꓐꓯ ꓢꓲ ꓪꓴ-ꓢ ꓔꓯ ꓫꓸ ꓟꓳ ꓐꓯ ꓢꓲ ꓪꓽ ꓘꓴ ꓟ ꓗꓪ ꓐꓰ ꓪꓴ-ꓢ ꓠꓬꓲ ꓙ ꓥ ꓐꓯ ꓢꓲ ꓙꓵꓻ ꓠꓲ ꓪꓽ ꓘꓴ ꓟ ꓗꓪ ꓬꓲꓻ ꓓꓳ ꓡ ꓟ ꓪꓴ-ꓢ ꓡꓰ ꓠꓬꓲ ꓙ ꓡ ꓟ ꓔꓯ ꓕꓱ ꓡꓱ ꓮꓽ ꓙꓵ ꓢꓴ ꓔꓯ ꓐꓱ ꓡꓯꓽ ꓘꓳˍ ꓟ ꓠꓽ ꓠꓲ ꓕꓲ ꓖ ꓕꓲ ꓘꓶꓽ ꓪꓴ-ꓢ ꓔꓯ ꓫꓸ ꓟꓳ꓾ ꓪꓴ-ꓢ ꓔꓯ ꓦ ꓡꓱˍ ꓟ ꓗꓪ ꓠꓲꓹ ꓟ ꓕꓽ ꓙꓰ ꓡꓰ꓿ ꓪꓽ ꓘꓴˍ ꓟ ꓗꓪ ꓠꓲꓹ ꓟꓲ ꓟꓽ ꓪꓽ ꓦ ꓠꓯꓼ ꓟꓽ ꓪꓽ ꓐꓯ ꓢꓲ ꓠꓲ ꓠꓲꓹ ꓟ ꓕꓽ ꓙꓰ꓿ ꓟꓽ ꓠ ꓠꓽ ꓟꓽ ꓫꓵ ꓕ ꓑꓳ ꓢꓲ ꓒꓽ ꓔꓯ ꓟꓽ ꓜꓲ ꓧꓳ ꓕ ꓑꓳ ꓠꓱ ꓦꓱ ꓡꓴ ꓕꓲ ꓟ ꓙꓳ ꓛꓶ ꓛꓶ ꓟꓽ ꓔꓯ ꓕ ꓑꓳ ꓪꓴ-ꓢ ꓔꓯ ꓪꓽ ꓘꓴ ꓡꓯ꓾ ꓪꓴ-ꓢ ꓔꓯ ꓶꓼ ꓓꓲ ꓡꓯ꓾ ꓠꓲꓹ ꓟ ꓕꓽ ꓙꓰ ꓬꓲ꓿ ꓦ ꓡꓴ ꓘꓴˍ ꓕ ꓑꓳ ꓟꓷꓽ ꓠꓷꓹ ꓡꓴ ꓘꓴˍ ꓕ ꓑꓳ ꓗꓳ ꓓꓵ ꓡꓴ ꓟꓽ ꓘꓴ ꓮ ꓟꓴ ꓒ ꓟꓴ ꓒꓶꓸ ꓗꓷ ꓡꓰ ꓟꓷꓽ ꓠꓷꓹ ꓡꓴ ꓘꓴˍ ꓕ ꓑꓳ ꓠꓲꓹ ꓟ ꓕꓲ ꓟ ꓢꓯꓸ ꓔꓬ ꓓꓰꓽ ꓠꓲꓹ ꓟ ꓗꓪ ꓚꓳ ꓪꓴ-ꓢ ꓔꓯ ꓕꓲ ꓡꓰ ꓝꓲ ꓡꓯ ꓐꓯ ꓢꓲ ꓠꓲ ꓪꓴ-ꓢ ꓔꓯ ꓫꓸ ꓟꓳ꓿ ꓮꓽ ꓙꓵ ꓢꓴ ꓔꓯ ꓕꓲ ꓡꓰ ꓢꓯꓼ ꓖꓶ ꓐꓱ ꓡꓯꓽ ꓘꓳ ꓠꓲꓹ ꓫꓸ ꓟ ꓕꓲ ꓗꓪ ꓠꓽ ꓢꓲ ꓥꓪ ꓘꓶꓸ ꓫꓸ ꓟꓳ ꓪ꓿ ꓮ ꓟꓶ ꓡꓯꓼ ꓫꓵ ꓪꓽ ꓘꓴ ꓙ ꓡꓯ ꓢꓲ ꓫꓸ ꓟꓳ ꓪ꓿ ꓪꓴ-ꓢ ꓢꓲ ꓡꓲ ꓟ ꓟꓶ ꓝꓲ ꓮꓽ ꓙꓵ ꓢꓴ ꓔꓯ ꓢꓲ ꓗꓪ ꓪꓴ-ꓢ ꓙꓽ ꓟ ꓶ ꓥꓳ ꓙꓳ ꓖꓶ ꓝꓲ꓿